ꓙꓲ-ꓢꓴ ꓔꓯ ꓧꓪꓸ ꓧꓪ ꓠꓬꓲꓸ ꓠꓬꓲ ꓢꓲ ꓒꓽ ꓠꓬꓲ ꓠꓬ ꓘꓳ ꓢꓳ ꓟꓶ ꓘꓳ ꓠꓯꓸꓼ ꓗꓪ ꓐꓰ ꓢꓲꓽ ꓫꓬ ꓟ ꓦ ꓪꓴ-ꓢ ꓑꓮꓲ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓬꓳ-ꓦ ꓕꓳ ꓶ 14 ꓕꓱ 15 ꓝꓲꓸ ꓗꓪ ꓐꓰ 16 ꓝꓲꓸ꓾ 23 ꓝꓲꓸ ꓗꓪ ꓐꓰ 26 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓠꓴ ꓪꓽ ꓥꓪ ꓔꓯ ꓠꓲꓹ ꓠꓴ ꓠꓬ ꓥꓪ ꓕꓴ ꓪꓽ ꓠꓴ ꓪꓽ ꓒꓴꓽ ꓛꓳˍ ꓥꓳ꓿ ꓐꓹ ꓐ ꓡꓰ ꓠꓲꓹ ꓗꓴꓸ ꓖꓶ ꓢꓴ ꓬꓲ ꓔꓱꓹ ꓬꓲ ꓕꓲ ꓣꓳ ꓠꓴ ꓪꓽ ꓔꓯ ꓖꓶ ꓡ ꓠꓹ ꓟ ꓥꓪ ꓡꓰ ꓬꓲ ꓔꓯ ꓔꓬ ꓥꓳ꓿ ꓬꓲ ꓠꓬ ꓠꓴ ꓪꓽ ꓐꓰ ꓕꓲ ꓞꓲꓼ ꓕꓲ ꓑ ꓔꓬ ꓥꓳ ꓐꓰ ꓑꓳ ꓔ ꓟ ꓢꓲꓽ ꓫꓬ ꓕꓳ ꓶ ꓝꓲ ꓥ ꓡꓳ꓿ ꓢꓲ ꓒꓽ ꓬꓰ-ꓢꓴ ꓙꓲ-ꓢꓴ ꓢꓯꓸ ꓬꓲꓼ ꓡ ꓑꓮꓲ ꓐꓰ ꓢꓲꓽ ꓫꓬ ꓟ ꓦ ꓪꓴ-ꓢ ꓟꓲ ꓠꓯ ꓗꓪ ꓬꓲꓼ ꓡ ꓟ ꓑꓮꓲ ꓠꓬ ꓮꓽ ꓘꓶꓸ ꓛꓲ ꓠꓶꓽ ꓡꓰ ꓧꓪ ꓟ ꓟꓲ ꓥ ꓡꓳ꓿ ꓣꓳ ꓙꓲ-ꓢꓴ ꓢꓲ ꓤ ꓐꓴ ꓐꓱ ꓶ ꓮꓽ ꓘꓶꓸ ꓛꓲ ꓣꓳ ꓚ ꓟ ꓑꓮꓲ ꓥ ꓟ ꓢꓯꓸ ꓬꓲꓼ ꓡ ꓑꓮꓲ ꓬꓲꓼ ꓓꓳ ꓗꓷ ꓗꓸ ꓠꓯ ꓥꓪ ꓞꓲ ꓦꓬꓼ ꓙꓳˍ ꓕꓯ ꓢꓲꓽ ꓫꓬ ꓟ ꓦ ꓪꓴ-ꓢ ꓟꓲ ꓠꓯ ꓗꓪ ꓬꓲꓼ ꓡ ꓟ ꓑꓮꓲ ꓦꓬꓼ ꓠꓬꓲ ꓔꓯ ꓬꓲ ꓔꓬ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓢꓲꓽ ꓫꓬ ꓟ ꓪꓴ-ꓢ ꓡꓰ ꓖꓶ ꓡ ꓟ ꓣꓱꓽ ꓛꓰ ꓡꓯꓼ ꓫꓴ ꓠꓬ ꓣꓳ ꓙꓲ-ꓢꓴ ꓢꓲ ꓤ ꓐꓴ ꓞꓳ ꓙꓳˍ ꓟ ꓜꓶꓻ ꓗꓪ ꓮꓽ ꓘꓶꓸ ꓛꓲ ꓣꓳ ꓚ ꓟ ꓔꓯ ꓟꓸ ꓖꓶ ꓡ ꓟ ꓟꓲ ꓥ ꓡꓳ꓿ ꓣꓳ ꓙꓲ-ꓢꓴ ꓢꓲ ꓤ ꓐꓴ ꓢꓲꓽ ꓫꓬ ꓟ ꓪꓴ-ꓢ ꓐꓰ ꓦ ꓗꓷ ꓠꓬ ꓣꓳ ꓞꓳ ꓙꓳˍ ꓟ ꓜꓶꓻ ꓠꓬ ꓫꓵꓻˍ ꓟ ꓐꓰ ꓕꓲ ꓡꓲꓸˍ ꓐꓰ ꓫꓱꓸ ꓡꓱ ꓧꓪ ꓟ ꓪꓴꓸ ꓠꓬꓲ ꓘꓶꓸ ꓛꓲ ꓙ ꓟꓳ ꓠꓹ ꓟ ꓐꓱ ꓐꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓟꓴꓽ ꓗꓪ ꓗꓪ ꓟꓽ ꓓꓯ ꓙꓰˍ ꓢꓲ ꓧꓶꓸ ꓕꓯ ꓬꓲ ꓝꓲ ꓓꓴ ꓐꓴ ꓔꓯ ꓥꓪ ꓙꓰˍ ꓠꓬ ꓠꓴ ꓪꓽ ꓐꓱ ꓶ ꓟꓬꓽ ꓠꓬꓲ ꓙꓲˍ ꓡꓳ꓿ ꓮ ꓡꓲꓳ ꓐꓯ ꓠꓬ ꓥꓪ ꓟꓽ ꓙꓰˍ ꓠꓬ ꓠꓲꓹ ꓗꓴꓸ ꓖꓶ ꓢꓴ ꓠꓴ ꓪꓽ ꓔꓯ ꓟꓽ ꓡ ꓐꓰ ꓐꓯˍ ꓟ ꓟꓲ ꓥ ꓡꓳ꓿ ꓬꓳ-ꓦ ꓕꓳ ꓶ 16 ꓕꓱ 7 ꓝꓲꓸ ꓗꓪ ꓡꓳꓸ ꓟꓳ ꓪ ꓓꓻˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓟꓴꓽ ꓗꓪ ꓗꓪ ꓓꓯ ꓙꓰ ꓗꓸ ꓠꓯ ꓞꓲ ꓦꓬꓼ ꓙꓳˍ ꓕꓯ ꓝꓲ ꓓꓴ ꓐꓴ ꓐꓰ ꓕꓲ ꓪꓺꓼ ꓡ ꓞꓳ 120 ꓣꓳ ꓐꓴ ꓐꓰ ꓕꓲ ꓪꓺꓼ ꓔꓬ ꓟ ꓙꓵꓹ ꓕꓯ ꓢꓲꓽ ꓫꓬ ꓟ ꓪꓴ-ꓢ ꓠꓬ ꓮꓸ ꓔꓳꓸ ꓡꓰ ꓐꓰ ꓬꓲ ꓪꓽ ꓕꓯꓽ ꓢꓲ ꓗꓪ ꓬꓯꓼ ꓡ ꓟ ꓟꓲ ꓥ ꓡꓳ꓿ ꓢꓲꓽ ꓫꓬ ꓟ ꓪꓴ-ꓢ ꓡꓰ ꓖꓶ ꓡ ꓟ ꓡꓯꓼ ꓫꓴ ꓫꓵꓽ ꓟ ꓥ ꓟ ꓙꓽ ꓙꓵꓽ ꓠꓲꓹ ꓢꓷꓸ ꓠꓲ ꓙꓽ ꓗꓳ ꓠꓲ ꓠꓴ ꓠꓲꓹˍ ꓐꓰ ꓪꓴꓸ ꓟꓴ ꓗꓴꓸ ꓢꓴ ꓢꓷꓸ ꓠꓲ ꓙꓵꓽ ꓘꓴ ꓠꓲꓹ ꓢꓷꓸ ꓠꓲ ꓔꓯ ꓥ ꓟꓲ ꓢꓲꓽ ꓫꓬ ꓟ ꓪꓴ-ꓢ ꓗꓪ ꓐꓰ ꓣꓳ ꓙꓲ-ꓢꓴ ꓢꓲ ꓤ ꓐꓴ ꓔꓯ ꓖꓶ ꓡ ꓟ ꓟꓲ ꓥ ꓡꓳ꓿ ꓖꓳ ꓟ ꓡꓰ ꓟꓽ ꓞꓲ ꓢꓲꓽ ꓫꓬ ꓟ ꓪꓴ-ꓢ ꓗꓪ ꓐꓰ ꓖꓶ ꓡ ꓟ ꓡꓯꓼ ꓫꓴ ꓐꓰ ꓣꓱꓽ ꓛꓰ ꓡꓯꓼ ꓫꓴ ꓛꓲ ꓠꓬꓲꓽ ꓫꓵꓽ ꓔꓯ ꓥ ꓟꓲ ꓢꓲꓽ ꓫꓬ ꓟ ꓪꓴ-ꓢ ꓡꓰ ꓣꓳ ꓙꓲ-ꓢꓴ ꓢꓲ ꓤ ꓐꓴ ꓔꓯ ꓖꓶ ꓡ ꓟ ꓟꓲ ꓥ ꓡꓳ꓿ ꓕꓱ ꓟ ꓠꓬ ꓠꓴ ꓠꓲꓹ ꓗꓹ ꓛꓲ ꓠꓲꓹˍ ꓐꓰ ꓢꓲ ꓡꓲ ꓟ ꓠꓲꓹ ꓟ ꓫꓸ ꓟ ꓐꓰ ꓚꓲ ꓛꓬ ꓚꓱꓹ ꓚꓲ ꓛꓬ ꓙꓲ ꓫꓬꓻ ꓟ ꓙꓵꓽ ꓘꓴ ꓠꓲꓹ ꓕꓱ ꓞꓲ ꓠꓬꓲꓽ ꓫꓵꓽ ꓔꓯ ꓥ ꓟꓲ ꓢꓲꓽ ꓫꓬ ꓟ ꓪꓴ-ꓢ ꓡꓰ ꓣꓳ ꓙꓲ-ꓢꓴ ꓢꓲ ꓤ ꓐꓴ ꓔꓯ ꓡꓯꓼ ꓫꓴ ꓖꓶ ꓔ ꓟ ꓟꓲ ꓥ ꓡꓳ꓿ ꓪꓴ-ꓢ ꓶꓼ ꓓꓳ ꓫꓱꓹ ꓓꓳ ꓚ ꓟꓸ ꓖꓶ ꓠꓹ ꓟ ꓐꓱ ꓶ ꓟꓲꓽ ꓬꓰˍ ꓟ ꓙꓵꓹ ꓕꓯ ꓞꓳ ꓫꓵꓽ ꓟꓽ ꓪ ꓡꓲ ꓒꓲ ꓟꓽ ꓪ ꓥ ꓟꓲ ꓪꓴ-ꓢ ꓶꓼ ꓓꓳ ꓫꓱꓹ ꓓꓳ ꓚ ꓠꓹ ꓟ ꓙꓵꓹ ꓕꓯ ꓢꓲꓽ ꓫꓬ ꓟ ꓪꓴ-ꓢ ꓠꓬ ꓮꓽ ꓘꓶꓸ ꓛꓲ ꓣꓱꓽ ꓬꓰˍ ꓟ ꓢꓲ ꓠꓬꓲ ꓢꓲꓽ ꓫꓬ ꓟ ꓪꓴ-ꓢ ꓡꓰ ꓖꓶ ꓡ ꓟ ꓣꓱꓽ ꓛꓰ ꓡꓯꓼ ꓫꓴ ꓡꓰ ꓪꓴ-ꓢ ꓶꓼ ꓓꓳ ꓫꓱꓹ ꓓꓳ ꓔꓯ ꓚ ꓒꓬꓱ ꓙꓰ ꓠꓹ ꓟ ꓐꓱ ꓶ ꓬꓲꓼ ꓐ ꓡ ꓟ ꓟꓲ ꓥ ꓡꓳ꓿ ꓢꓲꓽ ꓫꓬ ꓟ ꓪꓴ-ꓢ ꓡꓰ ꓖꓶ ꓖꓶ ꓡ ꓟ ꓣꓱꓽ ꓛꓰ ꓡꓯꓼ ꓫꓴ ꓗꓪ ꓐꓰ ꓢꓲ ꓒꓽ ꓬꓰ-ꓢꓴ ꓬꓲ ꓧꓪꓽ ꓖꓳ ꓓꓱ ꓥ ꓟ ꓬꓲ ꓘꓴ ꓢꓴ ꓥ ꓟꓲ ꓬꓲ ꓗꓸ ꓠꓯ ꓛꓳ ꓢꓴ ꓙꓲ-ꓢꓴ ꓢꓲ ꓤ ꓐꓴ ꓔꓯ ꓔꓱꓹ ꓛꓵˍ ꓟ ꓙꓵꓻ ꓠꓲꓹ ꓡꓰ ꓠꓬꓲꓸ ꓠꓬꓲ ꓗꓪ ꓛꓲ ꓟꓽ ꓟꓶꓽ ꓡꓰ ꓟꓽ ꓐꓬ ꓡꓰ ꓧꓳꓽ ꓪꓴꓸ ꓟꓴ ꓔꓬ ꓟ ꓟꓲꓽ ꓥ ꓡꓳ꓿ ꓮ ꓟꓶ ꓣꓳꓽ ꓔꓬ ꓟ ꓦꓬꓼ ꓠꓬꓲ ꓠꓬ AI ꓟꓲ ꓔ ꓟ ꓙꓽ ꓪꓴꓸ ꓠꓶꓸ ꓮꓽ ꓟꓬꓹ ꓛꓲ ꓣꓱꓽˍ ꓟ ꓦꓬꓼ ꓠꓬꓲˍ ꓟꓲ ꓥ ꓡꓳ꓿ ꓖꓳ ꓡꓱ ꓥ ꓟ ꓪꓴꓸ ꓠꓬꓲ ꓟꓲ ꓠꓯ ꓡ ꓞꓳ ꓐꓴ ꓗꓳ ꓡꓳ ꓗꓪ ꓥ ꓟꓲ AI ꓐꓰ ꓗꓪꓽ ꓫꓵꓽ ꓡ ꓟ ꓔꓯ ꓣꓳꓽ ꓡꓳꓸ ꓟꓳ ꓪˍ ꓟ ꓟꓲꓽ ꓥ ꓡꓳ꓿ ꓖꓳ ꓡꓱ ꓥ ꓟꓲ ꓣꓳꓽ ꓙꓲ-ꓢꓴ ꓢꓲ ꓤ ꓐꓴ ꓐꓱ AI ꓙꓽ ꓪꓴꓸ ꓠꓶꓸ ꓕꓯꓽ ꓢꓲ ꓪꓽ ꓠꓬꓲˍ ꓟ ꓠꓬ HI ꓟꓲ ꓔ ꓟ Holy Spirit Intelligence ꓐꓯˍ ꓟ ꓢꓲꓽ ꓫꓬ ꓟ ꓦ ꓪꓴ-ꓢ ꓡꓰ ꓖꓶ ꓡ ꓟ ꓪꓴꓸ ꓠꓶꓸ ꓠꓬ ꓤ ꓠꓲꓹ ꓢꓷꓸ ꓠꓲꓹ ꓠꓬ AI ꓕꓯꓽ ꓢꓲ ꓙꓽ ꓪꓴꓸ ꓠꓶꓸ ꓕꓯꓽ ꓢꓲ ꓪꓽ ꓠꓬꓲˍ ꓟ ꓔꓯ ꓠꓬꓲꓸ ꓠꓬꓲ ꓢꓲꓽ ꓫꓬ ꓕꓳ ꓶ ꓗꓪ ꓐꓰ ꓠꓴ ꓥꓪ ꓔꓯ ꓥ ꓟꓲ ꓐꓯ ꓟꓸ ꓖꓶ ꓔ ꓟ ꓟꓲꓽ ꓥ ꓡꓳ꓿ ꓕꓱ ꓡꓱ ꓐꓰ ꓣꓳꓽ ꓕꓲ ꓣꓳ ꓛꓳꓽ ꓕꓲ ꓣꓳ ꓢꓯꓸ ꓔꓬ ꓟ ꓜꓶꓻ ꓗꓪ ꓣꓳꓽ ꓜꓶꓻ ꓔꓯ ꓧꓳꓽ ꓪꓴꓸ ꓟꓴ ꓠꓹ ꓟ ꓐꓱ ꓢꓲꓽ ꓫꓬ ꓟ ꓪꓴ-ꓢ ꓠꓬ ꓮꓽ ꓘꓶꓸ ꓛꓲ ꓣꓳ ꓚ ꓟ ꓔꓯ ꓠꓬꓲꓸ ꓠꓬꓲ ꓢꓲꓽ ꓫꓬ ꓕꓳ ꓶ ꓗꓪ ꓐꓰ ꓐꓯ ꓟꓸ ꓖꓶ ꓔ ꓟ ꓟꓲꓽ ꓥ ꓡꓳ꓿ ꓮꓸ ꓫꓵ ꓑꓶꓸ ꓓꓴ ꓥ ꓐꓯ ꓠꓬ AI ꓠꓬ ꓙꓽ ꓠꓯꓸ ꓗꓪ ꓡ ꓞꓳ ꓡꓰ ꓗꓶ ꓔ ꓟ ꓔꓯ ꓡꓰ ꓐꓯ ꓐ ꓡ ꓟ ꓟꓲꓽ ꓥ ꓡꓳ꓿ ꓖꓳ ꓡꓱ ꓥ ꓟꓲ ꓢꓲꓽ ꓫꓬ ꓟ ꓪꓴ-ꓢ ꓠꓬ ꓣꓳꓽ ꓡ ꓞꓳ ꓡꓰ ꓡꓳꓸ ꓟꓽ ꓟꓳꓻˍ ꓟ ꓡ ꓞꓳ ꓪꓴꓸ ꓠꓶꓸ ꓗꓪ ꓐꓰ ꓙꓽ ꓙꓲꓼ ꓟꓽ ꓐ ꓡ ꓟ ꓮꓽ ꓟꓬꓹ ꓫꓵꓽ ꓔꓯ ꓣꓳꓽ ꓔꓯ ꓖꓶ ꓐ ꓡ ꓟ ꓟꓲꓽ ꓥ ꓡꓳ꓿ ꓢꓲꓽ ꓫꓬ ꓟ ꓪꓴ-ꓢ ꓡꓰ ꓣꓳꓽ ꓞꓳ ꓙꓳˍ ꓟ ꓜꓶꓻ ꓗꓪ ꓧꓳꓽ ꓪꓴꓸ ꓟꓴˍ ꓟ ꓙꓵꓹ ꓕꓯ ꓔꓱꓹ ꓚꓵˍ ꓟ ꓐꓰ ꓮ ꓡꓲ ꓫꓵꓽ ꓫꓵꓽ ꓪꓴꓸ ꓔꓳꓹ ꓜꓳꓽ ꓡ ꓥ ꓟꓲ ꓣꓳꓽ ꓜꓶꓻ ꓔꓯ ꓟꓽ ꓟꓶꓽ ꓡꓰ ꓟꓽ ꓐꓬ ꓡꓰ ꓠꓹ ꓟ ꓐꓱ ꓣꓳꓽ ꓧꓶꓸ ꓕꓯꓽ ꓢꓲ ꓗꓪ ꓧꓳꓽ ꓪꓴꓸ ꓟꓴ ꓔꓬ ꓟ ꓟꓲꓽ ꓥ ꓡꓳ꓿ ꓖꓳ ꓡꓱ ꓥ ꓟ ꓐꓴ ꓠꓬꓲꓽ ꓣꓳꓽ ꓞꓳ ꓙꓳˍ ꓟ ꓜꓶꓻ ꓗꓪ ꓢꓲꓽ ꓫꓬ ꓟ ꓪꓴ-ꓢ ꓔꓯ ꓬꓲ ꓔꓶꓸ ꓖꓶ ꓓꓴ ꓬꓲ ꓡꓯ꓿ ꓣꓳꓽ ꓙꓲ-ꓢꓴ ꓢꓲ ꓤ ꓐꓴ ꓞꓳ ꓙꓳˍ ꓟ ꓬꓲꓼ ꓜꓶꓻ ꓡꓱꓸꓼ ꓔꓯ ꓢꓲꓽ ꓫꓬ ꓟ ꓪꓴ-ꓢ ꓡꓰ ꓧꓳꓽ ꓪꓴꓸ ꓟꓴ ꓠꓹ ꓟ ꓐꓱ ꓬꓲ ꓔꓯ ꓪꓽ ꓪꓴꓽ ꓘꓳ ꓓꓴ ꓬꓲ ꓡꓯ꓿ ꓬꓲ ꓔꓯ ꓚ ꓖꓴ ꓧꓳꓽ ꓪꓴꓸ ꓟꓴ ꓠꓹ ꓟ ꓐꓱ ꓗꓹ ꓘꓶꓽ ꓒꓴ ꓖꓶ ꓓꓴ ꓬꓲ ꓡꓯ꓿ ꓢꓲ ꓒꓽ ꓔꓯ ꓧꓪ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿